ꓮꓽ ꓙꓵ ꓢꓴ ꓢꓲ ꓒꓽ ꓠꓯꓸ ꓗꓪ ꓧꓪ ꓧꓪ ꓠꓬꓲ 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 ꓟ-ꓘꓳ ꓕꓳ 3 ꓕꓱ 22 ꓝꓲꓸˍ ꓐꓰ 30 ꓝꓲꓸ ꓗꓪ ꓢꓲ ꓒꓽ ꓪꓴ-ꓢ ꓡꓰ ꓙꓵꓽ ꓗ ꓟꓸ ꓒ ꓐꓴ ꓔꓯ ꓒꓳꓹ ꓖꓶˍ ꓟ ꓟꓸ ꓟꓲ ꓔꓯ ꓣꓳ ꓐ ꓙꓽ ꓟꓶ ꓠꓹ ꓟ ꓥ ꓡꓳ꓿ ꓙꓱ-ꓣꓴ-ꓢ-ꓡꓱ ꓗꓪ ꓐꓰ ꓬꓯꓼ ꓡ ꓟ ꓙꓵꓽ ꓗ ꓟꓸ ꓒ ꓐꓴ ꓠꓬ ꓢꓲ ꓒꓽ ꓪꓴ-ꓢ ꓔꓯ ꓠꓻ ꓐꓲ ꓤꓲ ꓐꓶ ꓓꓯ ꓢꓲ ꓠꓲꓽ ꓪꓸ ꓔꓲ ꓢꓯꓼ ꓗꓪ ꓐꓰ ꓠꓲꓽ ꓖ ꓡꓳ ꓐꓰ ꓢꓲ ꓒꓽ ꓪꓴ-ꓢ ꓔꓯ ꓐꓯˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓘꓴ ꓔꓯꓹ ꓡ ꓢꓲ ꓔꓯ ꓥꓳꓽ ꓗꓪ ꓐꓰ ꓢ-ꓓꓯ ꓠꓬ ꓢ-ꓓꓯ ꓔꓯ ꓮ ꓡꓲ ꓖꓼ ꓓꓳ ꓗꓷ ꓘꓴ ꓢꓲ ꓗꓴꓷꓼ ꓕꓲ ꓗꓴꓷꓼ ꓗꓪ ꓒꓳꓹ ꓡꓯꓽ ꓘꓳˍ ꓟ ꓙꓳˍ ꓠꓬ ꓖꓳ ꓕꓲ ꓗꓴꓷꓼ ꓠꓽ ꓔꓳꓹ ꓞꓹ ꓟꓽ ꓘꓴ꓿ ꓕꓲ ꓦꓲ ꓢꓴ ꓘꓴꓽ ꓗꓪ ꓐꓯ-ꓡꓲ-ꓧꓳ ꓓꓴ ꓢꓲ-ꓡꓲ-ꓧꓳ ꓓꓴ ꓙꓳˍ ꓕꓯ ꓠꓽ ꓖꓳ ꓕꓲ ꓦꓲ ꓥ ꓟꓲ ꓜꓰꓻ ꓞꓹ ꓟꓽ ꓘꓴ꓿ ꓢ-ꓓꓯˍ ꓟꓲ ꓬꓲ ꓚꓲꓸ ꓛꓬ ꓐꓰ ꓒꓳꓹ ꓡꓯꓽ ꓘꓳ ꓢꓲ ꓗꓪ ꓞꓹ ꓠꓬ ꓬꓲ ꓠꓽ ꓔꓳꓹ ꓞꓹ ꓟꓽ ꓘꓴ ꓠꓬꓲ ꓬꓲ ꓐꓶꓸ ꓞꓰꓹ ꓗꓷˍ ꓥꓳ꓿ ꓢꓯꓸ ꓙꓳ ꓒ ꓔꓯ ꓧꓶꓸ ꓕꓯ ꓟꓽ ꓞꓳꓹ ꓠꓬ ꓬꓲ ꓦꓲ ꓗꓪ ꓓꓴꓽ ꓙꓰ ꓢꓲ ꓬꓲ ꓖꓴꓽ ꓙꓴ ꓦꓴ ꓔꓯꓹ ꓙꓰ ꓐ ꓡ ꓢꓴ ꓟꓽ ꓙꓳ꓿ ꓞꓳꓹ ꓗꓷ ꓗꓸ ꓠꓯꓸ ꓢꓲ ꓡꓲꓽ ꓬꓲ ꓖꓴꓽ ꓙꓴ ꓦꓴ ꓔꓯꓹ ꓙꓰ ꓐ ꓡ ꓐ ꓡ ꓥꓳ ꓐꓯ ꓠꓲꓹ ꓫꓵˍ ꓟ ꓠꓬ ꓙꓰ ꓞꓹ ꓟ ꓮꓸ ꓔꓳꓸ ꓔꓯ ꓢꓰꓼ ꓠꓲꓹ ꓫꓵˍ ꓠꓬ ꓮꓸ ꓔꓳꓸ ꓗꓪ ꓐꓰ ꓠꓽ ꓢꓰꓼ ꓟꓽ ꓐ ꓡ꓿ ꓬꓲꓻ ꓙꓬ ꓗꓪ ꓐꓰ ꓢꓲ ꓢꓰꓼ ꓐ ꓡ ꓟ ꓥ ꓡꓳ꓿ ꓖꓳ ꓟ ꓡꓰ ꓐꓰ ꓝꓮꓲ ꓢꓲ ꓒꓽ ꓡꓰ ꓐꓯ ꓔ ꓟ ꓠꓬ ꓠꓴ ꓪꓽ ꓔꓯ ꓥꓪ ꓐꓯ ꓖꓶˍ ꓠꓬ ꓡ ꓞꓳ ꓡꓰ ꓬꓰˍ ꓟ ꓝꓴꓲ ꓮꓽ ꓙꓵˍ ꓐꓰ ꓙꓱꓽ ꓘꓶꓽ ꓮꓽ ꓙꓵ ꓠꓬ ꓖ ꓖꓶ ꓢꓲꓽˍ ꓥꓳ꓿ ꓖꓳ ꓡꓱ ꓥ ꓟꓲ ꓢꓲꓽ ꓫꓬ ꓟ ꓔꓯ ꓙꓵꓽ ꓢꓴ ꓠꓽ ꓖ ꓖꓶ ꓟ ꓟꓶ ꓟꓽ ꓓ꓿ ꓬꓲ ꓡꓲꓽ ꓬꓲ ꓪꓽ ꓔꓯ ꓕꓱ ꓡꓱ ꓐꓯ ꓖꓶˍ ꓟ ꓠꓬ ꓬꓲ ꓔꓯ ꓥꓶˍ ꓟ ꓦ ꓕꓲ ꓟ ꓓꓯꓹ ꓡꓳ ꓐꓰ ꓐꓯ ꓢꓴ ꓙꓳˍ ꓠꓬꓲ ꓥ ꓡꓳ꓿ ꓓꓻ ꓡꓳ ꓘꓱ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿